ꓮꓽ ꓙꓵ ꓔꓯ ꓧꓪ ꓧꓪ꓿ ꓢꓲꓽ ꓫꓬ ꓕꓳ ꓶ ꓗꓪ ꓟ ꓚ ꓟꓲꓽ ꓟꓸ ꓟꓲ ꓐꓴ ꓔꓯ ꓐꓯ ꓟꓴ ꓖꓽ ꓟ ꓚꓴ ꓗꓪ ꓕꓱ ꓕꓲ ꓠꓽ ꓗꓪ ꓠꓬ ꓢꓲꓽ ꓫꓬ ꓕꓳ ꓶ ꓗꓪ ꓟ ꓳ-ꓐ-ꓓ-ꓬ ꓟꓸ ꓟꓲ ꓔꓯ ꓐꓯ ꓟꓴ ꓖꓶ ꓩꓴ ꓡ ꓥꓳ꓿ ꓳ-ꓐ-ꓓ-ꓬ ꓕꓳ ꓶ ꓔꓯ ꓐꓳ ꓢꓴ ꓟꓷꓽ ꓠꓷꓹ ꓝꓸ ꓒ ꓳ-ꓐ-ꓓ-ꓬ ꓐꓰ ꓕꓲ ꓪꓽ ꓢꓲꓽ ꓫꓬ ꓕꓳ ꓶ ꓗꓪ ꓳ-ꓐ-ꓓ-ꓬ ꓟꓬꓱ ꓔ ꓟ ꓡ ꓞꓳ 13 ꓣꓳ ꓙꓳˍ ꓡꓳ꓿ ꓳ-ꓐ-ꓓ-ꓬ ꓐꓯ ꓟꓽ ꓠꓬ ꓮꓽ ꓠꓱ ꓬꓲ-ꓢꓷ-ꓡꓰ ꓟꓵꓽ ꓗꓪ ꓮꓽ ꓘꓶꓸ ꓣꓱꓽ ꓟꓬꓽ ꓟ ꓟꓬꓱꓽ ꓕꓲ ꓟ ꓥ ꓐꓷ꓿ ꓟꓬꓱꓽ ꓕꓱ ꓟ ꓠꓬ ꓢꓲ ꓒꓽ ꓚꓳ ꓑꓸ ꓟꓽ ꓥ ꓠꓬ ꓢꓲ ꓒꓽ ꓔꓯ ꓦ ꓡꓱ ꓢꓴ ꓐꓯ ꓟꓽ ꓬꓲ ꓟꓸ ꓟꓲ ꓬꓲ ꓬꓲꓼ ꓢꓲ ꓥ ꓡꓳ꓿ ꓟꓷꓽ ꓠꓷꓹ ꓝꓸ ꓒ ꓬꓲ ꓤ ꓤ 12 ꓣꓳ ꓘꓴꓽ ꓗꓪ ꓕꓲ ꓣꓳ ꓥ ꓟ ꓳ-ꓐ-ꓓ-ꓬ ꓚꓴ ꓔꓯ ꓠꓬ ꓳ-ꓐ-ꓓ-ꓬ ꓕꓳ ꓶ ꓗꓪ ꓚꓳ ꓗꓴꓸ ꓗꓷ ꓠꓬ ꓠꓱꓸ ꓐꓯꓼ ꓗꓪ ꓬꓲ ꓚꓴ ꓔꓯ ꓐꓳ ꓔ ꓟ ꓟꓽ ꓙꓳ꓿ ꓬꓲ ꓕꓱ ꓕꓲ ꓕꓱ ꓬꓲ ꓝꓲꓸ ꓤ 21 ꓝꓲꓸ ꓡꓰ ꓙꓳˍ ꓟ ꓢꓲꓽ ꓫꓬ ꓕꓳ ꓶ ꓐꓴ ꓘꓴꓽ ꓗꓪ ꓠꓬꓲꓸ ꓓꓲ ꓡꓰˍ ꓟ ꓳ-ꓐ-ꓓ-ꓬ ꓕꓳ ꓶ ꓗꓪ ꓠꓬ ꓙꓱ-ꓣꓴ-ꓢ-ꓡꓱ ꓡꓳ ꓒꓱ ꓔꓯ ꓐ-ꓐꓲ-ꓡꓶ ꓐꓴ ꓡꓰ ꓓꓶꓽ ꓧꓪꓸ ꓡꓰ ꓢꓲ ꓡꓳ ꓒꓱ ꓔꓯ ꓒꓬꓹ ꓗꓷ ꓗꓸ ꓠꓯ ꓮꓽ ꓘꓶꓸ ꓫꓸ ꓙꓵˍ ꓟ ꓦꓬꓼ ꓠꓬꓲ ꓗꓪ ꓟꓷꓽ ꓠꓷꓹ ꓝꓸ ꓒ ꓳ-ꓐ-ꓓ-ꓬ ꓠꓬ ꓫꓸ ꓙꓵˍ ꓟ ꓦꓬꓼ ꓠꓬꓲ ꓗꓳꓸ ꓔꓬ ꓪ ꓟꓽ ꓔꓯ ꓙꓽˍ ꓪ ꓓꓻˍ ꓡꓳ꓿ ꓟꓳꓽ ꓪ ꓓꓻˍ ꓡꓳ꓿ ꓬꓲ-ꓢꓷ-ꓡꓰ ꓐꓴ ꓚꓳ ꓑꓸ ꓬꓰˍ ꓟ ꓦꓬꓼ ꓠꓬꓲ ꓗꓪ ꓞꓳ ꓙꓳ ꓗꓷ ꓟ ꓟꓷꓽ ꓠꓷꓹ ꓝꓸ ꓒ ꓬꓲ-ꓡꓲ-ꓟꓲ꓾ ꓬꓲ-ꓫꓴ-ꓚꓲ꓾ ꓓ-ꓠꓲ-ꓡꓲ ꓐꓴ ꓐꓰ ꓕꓲ ꓡꓰ ꓬꓲ ꓦꓬꓼ ꓠꓬꓲ ꓕꓲ ꓟꓸ ꓗꓪ ꓡꓰ ꓞꓳ ꓙꓳ ꓗꓷꓳ ꓐꓰ ꓙꓽ ꓪ ꓡꓳ꓿ ꓳ-ꓐ-ꓓ-ꓬ ꓬꓲ ꓟꓷꓽ ꓠꓷꓹ ꓝꓸ ꓘꓶꓽ ꓐꓴ ꓗꓪ ꓠꓬ ꓙꓱ-ꓣꓴ-ꓢ-ꓡꓱ ꓡꓳ ꓒꓱ ꓔꓯ ꓐꓬ ꓡꓰ ꓝꓲˍ ꓟ ꓗꓪ ꓬꓲꓻ ꓚ ꓗꓷ ꓟ ꓑꓶꓸ ꓓꓴ ꓬꓲ-ꓢꓷ-ꓡꓰ ꓞꓳ ꓫꓱꓽ ꓐꓴ ꓔꓯ ꓞꓳ ꓙꓳ ꓢꓴ ꓥ ꓟ ꓬꓲ-ꓢꓳ ꓟꓶ ꓐꓴ ꓔꓯ ꓪꓴ-ꓢ ꓡꓰ ꓐꓯ ꓟꓴ ꓘꓶꓽ ꓠꓹ ꓟ ꓙꓴ ꓔꓯ ꓐꓳ ꓔ ꓡꓳ꓿ ꓳ-ꓐ-ꓓ-ꓬ ꓐꓯ ꓘꓶꓽ ꓗꓪ ꓪꓴ-ꓢ ꓠꓬ ꓬꓲ ꓡ ꓞꓳ ꓐꓴ ꓔꓯ ꓬꓲ ꓪꓽ ꓚꓳ ꓑꓸ ꓬꓰˍ ꓟ ꓤꓶꓻ ꓗꓪ ꓡꓰ ꓟꓽ ꓔꓬ ꓢꓲ ꓖꓳ ꓡꓱ ꓥ ꓟꓲ ꓪꓴ-ꓢ ꓠꓬ ꓬꓲ ꓑ ꓫꓬꓼ ꓐꓴ ꓜꓲꓽ ꓐ ꓡ ꓟ ꓫꓸ ꓙꓵ ꓓꓴ ꓜꓳꓻ ꓓꓴ ꓗꓪ ꓐꓰ ꓕꓲ ꓚ ꓪꓴ-ꓢ ꓬꓲ ꓔꓶ ꓙꓴ ꓔꓯ ꓐꓲ ꓡꓰ ꓝꓲ ꓠꓹ ꓟ ꓥ ꓡꓳ꓿ ꓳ-ꓐ-ꓓ-ꓬ ꓬꓲ ꓟꓷꓽ ꓠꓷꓹ ꓝꓸ ꓘꓶꓽ ꓕꓲ ꓐꓱ ꓠꓬ ꓬꓲ-ꓡꓲ-ꓟꓲ ꓕꓳ ꓶ 49 ꓕꓱ ꓗꓪ ꓟ ꓟꓷꓽ ꓠꓷꓹ ꓝꓸ ꓘꓶꓽ ꓐꓰ ꓪꓽ ꓡꓯꓽ ꓘꓳ ꓫꓱꓸ ꓡꓯꓽ ꓘꓳˍ ꓡꓳ꓿ ꓮ ꓟꓶ ꓐꓯ ꓟꓴ ꓗꓷ ꓗꓷ ꓟ ꓠꓬ ꓢꓲꓽ ꓫꓬ ꓕꓳ ꓶ ꓗꓪ ꓟ ꓳ-ꓐ-ꓓ-ꓬ ꓙꓴ ꓥ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓬ ꓗꓷ ꓫ ꓟꓳ ꓪ꓿